ꓠꓬꓲ ꓠꓯꓸ ꓟ ꓣꓳ ꓡꓲ ꓢꓴ ꓬꓲꓼ ꓤ ꓠꓬꓲ ꓤ ꓐꓴ ꓔꓯ ꓡꓱ ꓬꓲ ꓕꓳ ꓶ 23 ꓕꓱ ꓗꓪ ꓐꓳ ꓔ ꓟ ꓑꓮꓲ ꓫꓵꓽ ꓑꓮꓲ ꓙ ꓖꓴ ꓗꓪ ꓐꓰ ꓦ ꓗꓪ ꓙꓽ ꓜꓲꓼ ꓠꓹ ꓟ ꓐꓱ ꓶ ꓙꓳ ꓢ ꓟꓲ ꓗꓪ ꓐꓰ ꓝꓮꓲ ꓕꓲ ꓝꓸ ꓠꓹ ꓐ ꓡꓲ ꓗꓪ ꓐꓰ ꓢꓯꓼ ꓖꓶ ꓠꓲꓹ ꓫꓵˍ ꓡꓳ꓿ ꓬꓲ-ꓢꓷ-ꓡꓰ ꓐꓴ ꓠꓬ ꓬꓲ-ꓙꓲ ꓟꓵꓽ ꓗꓪ ꓬꓲ ꓪꓽ ꓚꓳ ꓑꓸ ꓕꓱ ꓡꓱ ꓐꓰ ꓞꓳꓹ ꓔ ꓟ ꓦꓬꓼ ꓠꓬꓲ ꓗꓪ ꓬꓲ ꓪꓽ ꓢꓯꓼ ꓕꓵꓼˍ ꓟ ꓗꓪ ꓐꓰ ꓚꓳ ꓑꓸ ꓗꓪ ꓐꓰ ꓓꓲꓹ ꓬꓰˍ ꓟ ꓟꓽ ꓥ꓿ ꓬꓲ ꓪꓽ ꓪꓴ-ꓢ ꓬꓰ ꓙ ꓡꓯ ꓐꓰ ꓐꓯˍ ꓟ ꓗꓪ ꓐꓰ ꓪꓴ-ꓢ ꓡꓰ ꓟꓳ-ꓫꓲ ꓔꓯ ꓝꓲ ꓩꓴ ꓡ ꓢꓲ ꓠꓲ ꓟꓳ-ꓫꓲ ꓗꓪ ꓐꓰ ꓬꓲ ꓪꓽ ꓔꓯ ꓮ ꓣꓳ ꓔꓯ ꓢꓲ ꓮ ꓣꓳ ꓢꓱꓽ ꓔꓯ ꓟꓬ ꓐꓰ ꓐꓯ ꓢꓲ ꓠꓲ ꓕꓱ ꓡꓱ ꓕꓱ ꓟ ꓔꓯ ꓬꓲ ꓪꓽ ꓙꓵꓻ ꓢꓲ ꓠꓲ ꓘꓳ ꓣꓴˍ ꓟ ꓗꓪ ꓐꓰ ꓬꓲ ꓪꓽ ꓠꓬ ꓚꓳ ꓑꓸ ꓗꓪ ꓐꓰ ꓡꓲꓹ ꓬꓰˍ ꓟ ꓥ ꓡꓳ꓿ ꓠꓬꓲꓸ ꓠꓬꓲ ꓣꓱꓽ ꓛꓰ ꓦꓬꓼ ꓠꓬꓲ ꓗꓪ ꓣꓳ ꓥ ꓟꓲ ꓬꓰ-ꓢꓴ ꓢꓲ ꓒꓽ ꓣꓳ ꓐꓱ ꓶ ꓡꓯꓼ ꓐꓳ ꓔꓶꓸ ꓔꓴ ꓗꓪ ꓫꓵꓻ ꓙ ꓖꓶˍ ꓟ ꓗꓪ ꓐꓰ ꓢꓲꓽ ꓧꓳꓸ ꓖꓶˍ ꓟ ꓕꓱ ꓟ ꓗꓪ ꓐꓰ ꓣꓳ ꓠꓬ ꓬꓰ-ꓢꓴ ꓔꓯ ꓙꓱꓽˍ ꓟ ꓗꓪ ꓐꓰ ꓬꓲ ꓖꓳ ꓓꓱ ꓕꓱ ꓟ ꓔꓯ ꓜꓽ ꓬꓲ ꓢꓲꓽ ꓧꓳꓸ ꓖꓶˍ ꓟ ꓕꓱ ꓟ ꓔꓯ ꓓꓳꓽˍ ꓟ ꓗꓪ ꓐꓰ ꓣꓳ ꓠꓬ ꓢꓯꓼ ꓟꓬ ꓝꓸ ꓟꓶˍ ꓟ ꓥ ꓡꓳ꓿ ꓣꓳ ꓢꓯꓼ ꓕꓵꓼˍ ꓟ ꓗꓪ ꓐꓰ ꓢꓯꓼ ꓟꓬ ꓝꓸ ꓟꓶˍ ꓟ ꓟꓽ ꓥ꓿ ꓚꓳ ꓑꓸ ꓐꓰ ꓐꓯˍ ꓟ ꓕꓱ ꓟ ꓠꓬ ꓢꓯꓼ ꓕꓵꓼ ꓠꓹ ꓟ ꓙ ꓖꓴ ꓟꓽ ꓙꓳ꓿ ꓬꓲ ꓢꓯꓼ ꓕꓵꓼˍ ꓟ ꓮꓽ ꓙꓵ ꓡꓰ ꓠꓬ ꓬꓲ ꓢꓲ ꓒꓽ ꓐꓱ ꓶ ꓡꓯ ꓥ ꓡꓳ꓿ ꓖꓳ ꓠꓬ ꓠꓬꓲꓸ ꓠꓬꓲ ꓣꓳ ꓗꓳꓸ ꓡ ꓟ ꓦꓬꓼ ꓠꓬꓲ ꓪꓴ-ꓢ ꓔꓯ ꓟꓽ ꓦ ꓡꓱˍ ꓟ ꓣꓳ ꓮ ꓒꓵꓽ ꓮ ꓑ ꓐꓴ ꓠꓬ ꓠꓲꓽ ꓪ ꓔꓲ ꓢ-ꓓꓯ ꓚꓳ ꓑꓸ ꓡꓰ ꓥ ꓡꓳ꓿ ꓖꓳ ꓟ ꓑꓳꓸ ꓓꓴ ꓕꓱ ꓡꓱ ꓫꓵꓽ ꓚꓳ ꓑꓸ ꓗꓪ ꓐꓰ ꓡꓲꓹ ꓬꓰ ꓠꓹ ꓟ ꓐꓱ ꓶ ꓬꓰ-ꓢꓴ ꓢꓲ ꓒꓽ ꓶꓼ ꓓꓳ ꓫꓱꓹ ꓓꓳ ꓕꓱ ꓟ ꓔꓯ ꓑ ꓙꓽ ꓢꓲ ꓠꓲ ꓠꓲꓽ ꓡꓰ ꓞꓳꓹ ꓔ ꓟ ꓗꓪ ꓐꓰ ꓣꓳ ꓠꓬ ꓡꓲꓹ ꓬꓰˍ ꓟ ꓡꓲ ꓢꓴ ꓥ ꓡꓳ꓿ ꓖꓳ ꓟ ꓑꓳꓸ ꓓꓴ ꓣꓳ ꓡꓲ ꓢꓴ ꓫꓵꓽ ꓔꓯ ꓢꓯꓼ ꓖꓶ ꓠꓲꓹ ꓫꓵˍ ꓡꓳ꓿ ꓝꓮꓲ ꓕꓲ ꓧꓪꓹ ꓠꓲꓽ ꓪ ꓔꓲ ꓢ-ꓓꓯ ꓡꓰ ꓞꓳꓹ ꓔ ꓟ ꓘꓴ ꓠꓯꓸ ꓗꓪ ꓝꓮꓲ ꓕꓲ ꓧꓪꓹ ꓕꓽ ꓓꓵꓽ ꓬꓰ ꓝꓲ ꓐꓰ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓡꓰ ꓣꓳ ꓐꓱ ꓶ ꓢꓲꓽ ꓧꓳꓸ ꓖꓶˍ ꓟ ꓕꓱ ꓟ ꓔꓯ ꓜꓽˍ ꓟ ꓗꓪ ꓐꓰ ꓣꓳ ꓐꓱ ꓶ ꓓꓳꓽˍ ꓟ ꓗꓪ ꓐꓰ ꓢꓲꓽ ꓧꓳꓸ ꓖꓶˍ ꓟ ꓕꓱ ꓟ ꓔꓯ ꓓꓳꓽˍ ꓟ ꓗꓪ ꓐꓰ ꓬꓲ ꓣꓳ ꓐꓱ ꓶ ꓫꓵꓻ ꓙ ꓖꓶˍ ꓟ ꓬꓲ ꓖꓳ ꓓꓱ ꓕꓱ ꓟ ꓔꓯ ꓜꓽˍ ꓟ ꓗꓪ ꓐꓰ ꓣꓳ ꓠꓬ ꓬꓰ-ꓢꓴ ꓔꓯ ꓟꓽ ꓒꓲꓼ ꓡ ꓟ ꓥ ꓡꓳ꓿ ꓖꓳ ꓟ ꓑꓳꓸ ꓓꓴ ꓕꓱ ꓟ ꓠꓬ ꓣꓳ ꓐꓱ ꓶ ꓕꓲ ꓞꓲꓼ ꓕꓲ ꓑ ꓟꓽ ꓘꓶꓽ ꓫꓵꓽ ꓥ ꓡꓳ꓿ ꓟꓲ ꓠꓯ ꓗꓪ ꓔꓯꓸ ꓕꓯ ꓥ ꓟꓲ ꓟꓲ ꓠꓯ ꓗꓪ ꓐꓯ ꓟꓴ ꓘꓶꓽˍ ꓟ ꓗꓪ ꓐꓰ ꓡꓲꓹ ꓬꓰ ꓓꓴ ꓥ ꓡꓳ꓿ ꓬꓲ-ꓙꓲ ꓟꓵꓽ ꓗꓪ ꓐꓯ ꓟꓴ ꓘꓶꓽˍ ꓕꓯ ꓬꓲ-ꓢꓷ-ꓡꓰ ꓐꓴ ꓔꓬ ꓟ ꓟꓵꓽ ꓔꓯ ꓐꓯ ꓟꓴ ꓘꓶꓽˍ ꓟ ꓟꓽ ꓙꓳ꓿ ꓬꓲ ꓪꓽ ꓦꓲ ꓗꓪ ꓢꓱꓽ ꓟꓬ ꓔ ꓟ ꓑꓳꓸ ꓓꓴ ꓟꓴꓽ ꓗꓪ ꓝꓲ ꓓꓴ ꓠꓬ ꓗꓳꓸ ꓬꓰˍ ꓟ ꓥ ꓡꓳ꓿ ꓖꓳ ꓟ ꓑꓳꓸ ꓓꓴ ꓑꓮꓲ ꓕꓱ ꓟ ꓔꓯ ꓬꓲ ꓪꓽ ꓠꓬ ꓗꓳꓸ ꓬꓰˍ ꓟ ꓑꓮꓲ ꓐꓰ ꓥ ꓟꓲ ꓐꓯˍ ꓡꓳ꓿ ꓖꓳ ꓠꓬ ꓠꓬꓲꓸ ꓠꓬꓲ ꓣꓳ ꓦꓬꓼ ꓠꓬꓲ ꓗꓪ ꓥ ꓟꓲ ꓣꓳ ꓪꓴ-ꓢ ꓔꓯ ꓙꓱꓽˍ ꓟ ꓗꓪ ꓐꓰ ꓣꓳ ꓦꓲ ꓕꓴꓽ ꓗꓪ ꓬꓰ-ꓢꓴ ꓢꓱꓽ ꓟꓬ ꓔ ꓡꓯ ꓐꓰ ꓢꓯꓼ ꓖꓶ ꓠꓲꓹ ꓫꓵˍ ꓡꓳ꓿ ꓠꓴ ꓦꓲ ꓕꓴꓽ ꓗꓪ ꓬꓰ-ꓢꓴ ꓢꓱꓽ ꓟꓬ ꓔ ꓕꓯ ꓠꓬ ꓟꓴꓽ ꓗꓪ ꓝꓲ ꓓꓴ ꓐꓯ ꓟꓴ ꓘꓶꓽˍ ꓟ ꓮ ꓟꓶ ꓡꓳꓹ ꓬꓰˍ ꓟ ꓦꓬꓼ ꓠꓬꓲ ꓗꓪ ꓐꓯ ꓟꓴ ꓘꓶꓽˍ ꓟ ꓟꓴꓽ ꓗꓪ ꓝꓲ ꓓꓴ ꓠꓬ ꓠꓴ ꓦꓲ ꓔꓯ ꓠꓬꓲ ꓠꓹ ꓗꓷ ꓕꓯ ꓠꓬ ꓠꓴ ꓦꓲ ꓕꓴꓽ ꓠꓬ ꓬꓰ-ꓢꓴ ꓢꓱꓽ ꓟꓬ ꓔ ꓟ ꓬꓰ-ꓢꓴ ꓔꓯ ꓦ ꓡꓱˍ ꓟ ꓦꓲ ꓕꓴꓽ ꓬꓰ-ꓢꓴ ꓘꓶꓻ ꓫꓵꓼ ꓙꓽ ꓔꓬ ꓟ ꓦꓲ ꓕꓴꓽ ꓥ ꓕꓯ ꓠꓬ ꓟꓴꓽ ꓗꓪ ꓝꓲ ꓓꓴ ꓠꓬ ꓗꓳꓸ ꓬꓰˍ ꓥꓳ꓿ ꓦ-ꓡꓱ-ꓡꓴ-ꓬ꓿ ꓖꓳ ꓟ ꓑꓳꓸ ꓓꓴ ꓬꓰ-ꓢꓴ ꓢꓲ ꓒꓽ ꓣꓳ ꓐꓱ ꓶ ꓫꓵꓻ ꓙ ꓗꓷ ꓟ ꓘꓶꓻ ꓫꓵꓼ ꓕꓱ ꓟ ꓔꓯ ꓗꓹ ꓛꓲ ꓛꓲ ꓐꓰ ꓜꓽ ꓡꓯ ꓐꓰ ꓢꓯꓼ ꓖꓶ ꓠꓲꓹ ꓫꓵˍ ꓡꓳ꓿ ꓝꓲ ꓓꓴ ꓐꓴ ꓦꓬꓼ ꓠꓬꓲ ꓗꓪ ꓠꓬ ꓕꓱ ꓟ ꓔꓯ ꓬꓲ ꓪꓽ ꓠꓬ ꓗꓹ ꓛꓲ ꓛꓲ ꓐꓰ ꓜꓽˍ ꓡꓳ꓿ ꓬꓲ ꓪꓽ ꓠꓬ ꓕꓱ ꓡꓱ ꓬꓰ-ꓢꓴ ꓢꓲꓽ ꓔꓯ ꓓꓳꓽˍ ꓡꓳ꓿ ꓬꓰ-ꓢꓴ ꓧꓪꓽ ꓔꓯ ꓕꓱ ꓡꓱ ꓜꓽ ꓔꓬ ꓕꓯ ꓠꓬ ꓡ ꓞꓳ ꓕꓱ ꓕꓲ ꓣꓳ ꓟ ꓠꓬ ꓠꓲꓽ ꓥ ꓟꓽ ꓢꓯꓸ ꓕꓱ ꓡꓱ ꓧꓪꓽ ꓜꓽ ꓢꓴ ꓡ ꓞꓳ ꓧꓪꓽ ꓜꓽˍ ꓣꓳ ꓡ ꓞꓳ ꓢꓲꓽ ꓓꓳˍ ꓣꓳ ꓐꓰ ꓐꓯ ꓢꓲ ꓠꓲ ꓬꓰ-ꓢꓴ ꓐꓯˍ ꓟ ꓖꓳ ꓕꓲ ꓣꓳ ꓔꓯ ꓟ ꓧꓪꓽ ꓜꓽˍ ꓣꓳ ꓢꓲꓽ ꓓꓳˍ ꓣꓳ ꓐꓰ ꓐꓯ ꓢꓲ ꓠꓲ ꓬꓲ ꓪꓽ ꓔꓯ ꓙꓲ ꓡꓲ ꓑꓳꓸ ꓗꓪ ꓐꓯ ꓕꓱ ꓡꓱ ꓘꓶꓻ ꓜꓲ ꓬꓲ ꓪꓽ ꓔꓯ ꓕꓱ ꓡꓱ ꓤꓲ ꓢꓲ ꓠꓲ ꓬꓲ ꓪꓽ ꓔꓯ ꓕꓱ ꓡꓱ ꓮꓽ ꓘꓶꓸ ꓟꓽ ꓒꓵꓽ ꓟꓽ ꓚ ꓕꓱ ꓡꓱ ꓬꓰˍ ꓟ ꓬꓲ ꓪꓽ ꓘꓳ ꓣꓴ ꓟꓶˍ ꓡꓳ꓿ ꓖꓳ ꓡꓱ ꓥ ꓟꓲ ꓝꓲ ꓓꓴ ꓐꓴ ꓠꓬ ꓖꓳ ꓦꓬꓼ ꓠꓬꓲ ꓗꓪ ꓪꓴ-ꓢ ꓦ ꓡꓱ ꓢꓴ ꓐꓴ ꓠꓬ ꓗꓹ ꓛꓲ ꓛꓲ ꓐꓰ ꓘꓳ ꓣꓴˍ ꓡꓳ꓿ ꓠꓬꓲꓸ ꓠꓬꓲ ꓣꓳ ꓥ ꓟꓲ ꓬꓰ-ꓢꓴ ꓔꓯ ꓙꓵꓻˍ ꓕꓯ ꓢꓴ ꓡꓰ ꓘꓶꓹ ꓑꓳꓸ ꓡ ꓢꓴ ꓡꓰ ꓤꓲ ꓡ ꓬꓰ-ꓢꓴ ꓘꓶꓽ ꓫꓵꓽ ꓔꓯ ꓜꓽˍ ꓕꓯ ꓢꓴ ꓡꓰ ꓤꓲ ꓡ ꓘꓶꓹ ꓑꓳꓸ ꓡ ꓕꓯ ꓠꓲꓹ ꓟ ꓕꓽ ꓫꓬꓹ ꓗꓹ ꓛꓲ ꓛꓲ ꓐꓰ ꓠꓴ ꓐꓱ ꓶ ꓪꓴ-ꓢ ꓡꓰ ꓖꓶˍ ꓟ ꓕꓲ ꓞꓲꓼ ꓕꓲ ꓑ ꓘꓶꓽ ꓫꓵꓼ ꓡꓯꓼ ꓫꓴ ꓥ ꓡꓳ꓿ ꓟꓲ ꓠꓯ ꓗꓪ ꓥ ꓟꓲ ꓐꓯ ꓟꓴ ꓘꓶꓽˍ ꓟ ꓡꓲ ꓬꓰ ꓠꓹ ꓟ ꓐꓱ ꓪꓴ-ꓢ ꓡꓰ ꓖꓶˍ ꓟ ꓘꓶꓽ ꓫꓵꓼ ꓥ ꓡꓳ꓿ ꓗꓹ ꓛꓲ ꓛꓲ ꓐꓰ ꓜꓽˍ ꓐꓰ ꓢꓯꓼ ꓖꓶ ꓠꓲꓹ ꓫꓵˍ ꓡꓳ꓿ ꓘꓶꓽ ꓫꓵꓼ ꓜꓽˍ ꓕꓯ ꓥ ꓟꓲ ꓕꓲ ꓣꓳ ꓠꓲ ꓕꓲ ꓣꓳ ꓐꓯ ꓟꓴ ꓘꓶꓽ ꓢꓲ ꓠꓲ ꓘꓶꓽ ꓫꓵꓼ ꓜꓽˍ ꓟ ꓕꓽ ꓗꓷ ꓬꓲ ꓝꓲ ꓐꓰ ꓢꓯꓼ ꓖꓶ ꓠꓲꓹ ꓫꓵˍ ꓡꓳ꓿ ꓠꓴ ꓠꓬ ꓜꓽ ꓒꓵꓽˍ ꓡꓳ꓿ ꓠꓴ ꓠꓬ ꓟꓽ ꓜꓽ ꓒꓵꓽ꓾ ꓠꓴ ꓠꓬ ꓟꓽ ꓫꓬꓻ ꓟ꓾ ꓠꓴ ꓠꓬ ꓫꓬꓻ ꓟ ꓐꓯˍ ꓟ ꓕꓽ ꓐꓯ ꓪ ꓝꓲ ꓐꓰ ꓢꓯꓼ ꓖꓶ ꓠꓲꓹ ꓫꓵˍ ꓡꓳ꓿ ꓚꓲ ꓛꓬ ꓠꓲ ꓪꓴ-ꓢ ꓠꓲ ꓡꓯꓼ ꓙꓻ ꓡꓯꓽ ꓘꓳ ꓢꓲ ꓠꓲ ꓘꓶꓽ ꓫꓵꓼ ꓕꓱ ꓟ ꓗꓪ ꓓꓵꓽ ꓐꓰ ꓢꓯꓼ ꓖꓶ ꓠꓲꓹ ꓫꓵˍ ꓡꓳ꓿ ꓘꓶꓽ ꓫꓵꓽ ꓕꓱ ꓟ ꓔꓯ ꓜꓽˍ ꓟ ꓟꓽ ꓜꓽ ꓗꓳꓸ ꓟ ꓑꓳꓸ ꓓꓴ ꓫꓵꓻ ꓢꓴ ꓙꓳˍ ꓡꓳ ꓐꓰ ꓘꓳ ꓡꓱ ꓕꓳ ꓕꓳ ꓶ ꓗꓪ ꓐꓳ ꓔ ꓡꓳ꓿ ꓕꓱ ꓟ ꓠꓬ ꓮꓸ ꓫꓵ ꓔ ꓠꓲ ꓕꓱ ꓡꓱ ꓐꓳ ꓔ ꓟ ꓥ ꓡꓳ ꓐꓰ ꓐꓯ ꓕꓯ ꓠꓬ ꓠꓲꓽ ꓔꓯꓹ ꓐꓲꓽ ꓗꓪ ꓙꓰ ꓔ ꓟ ꓧꓪꓽ ꓥ ꓟꓲ ꓜꓽ꓾ ꓪꓴ-ꓢ ꓘꓶꓽ ꓫꓵꓽ ꓥ ꓟꓲ ꓜꓽˍ ꓟ ꓑꓶꓸ ꓓꓴ ꓥ ꓡꓳ ꓐꓰ ꓐꓯ ꓔ ꓡꓳ꓿ ꓖꓳ ꓟ ꓑꓶꓸ ꓓꓴ ꓠꓲꓽ ꓔꓯꓹ ꓐꓲꓽ ꓗꓪ ꓙꓰ ꓔ ꓟ ꓧꓪꓽ ꓜꓽ ꓢꓲ ꓘꓶꓽ ꓫꓵꓽ ꓜꓽ ꓢꓲ ꓠꓬ ꓕꓽ ꓗꓷ ꓬꓰ ꓝꓲ ꓐꓰ ꓢꓯꓼ ꓖꓶ ꓠꓲꓹ ꓫꓵˍ ꓡꓳ꓿ ꓝꓮꓲ ꓕꓲ ꓟ ꓟ ꓠꓬ ꓬꓰ-ꓢꓴ ꓢꓲ ꓒꓽ ꓠꓴ ꓐꓱ ꓶ ꓫꓱ ꓙˍ ꓟ ꓠꓬ ꓠꓴ ꓢꓯꓼ ꓕꓵꓼˍ ꓟ ꓗꓪ ꓐꓰ ꓟꓽ ꓥ꓿ ꓬꓰ-ꓢꓴ ꓡꓰ ꓠꓴ ꓔꓯ ꓠꓱ ꓠꓲꓹ ꓗꓪ ꓐꓰ ꓡꓯꓼ ꓫꓴ ꓖꓶˍ ꓟ ꓥ ꓡꓳ ꓐꓰ ꓙꓱꓽ ꓙꓱ ꓕꓱ ꓟ ꓟꓽ ꓢꓲ ꓢꓲ ꓐꓰ ꓜꓽˍ ꓕꓯ ꓠꓬ ꓘꓶꓽ ꓫꓵꓽ ꓕꓱ ꓟ ꓔꓯ ꓜꓽ ꓛꓬ ꓬꓰˍ ꓟ ꓥ ꓡꓳ꓿ ꓖꓳ ꓟ ꓑꓶꓸ ꓓꓴ ꓙꓱꓽ ꓙꓱ ꓕꓱ ꓟ ꓥ ꓟꓲ ꓜꓽ ꓜꓲꓼ ꓐ ꓡ ꓝꓲ ꓐꓰ ꓠꓱ ꓠꓲꓹ ꓗꓪ ꓐꓰ ꓢꓯꓼ ꓖꓶ ꓠꓲꓹ ꓫꓵˍ ꓡꓳ꓿ ꓗꓹ ꓛꓲ ꓛꓲ ꓐꓰ ꓘꓶꓽ ꓫꓵꓽ ꓘꓴꓽ ꓠꓯꓸꓼ ꓗꓪ ꓣꓳ ꓮꓽ ꓙꓵ ꓢꓴ ꓓꓵꓽ ꓬꓰ ꓐ ꓡ ꓝꓲ꓾ ꓜꓽ ꓠꓹ ꓟ ꓐꓱ ꓶ ꓢꓯꓼ ꓖꓶ ꓠꓲꓹ ꓫꓵˍ ꓡꓳ꓿ ꓘꓶꓽ ꓫꓵꓽ ꓟꓽ ꓜꓽ ꓜꓽ ꓟꓵ ꓫꓵ ꓫꓵ ꓕꓽ ꓗꓷ ꓬꓰ ꓝꓲ꓿